ꓦꓯ ꓡꓳ꓾ ꓠꓲꓹ ꓠꓵ ꓟ ꓬꓲꓼ ꓜꓲ ꓠꓽ ꓐꓴ ꓮꓽ ꓙꓵ ꓢꓲ ꓔꓯ ꓝꓮꓲ ꓕꓲ ꓧꓪ ꓓꓳ ꓫꓵ ꓐꓯ ꓒꓬꓱ ꓔꓶ ꓡꓲ ꓢꓴ ꓕꓯ ꓟ ꓗꓪ ꓐꓰ ꓧꓪ ꓧꓪ ꓐꓯ ꓩꓴ ꓡ ꓥꓳ꓿ ꓠꓬꓲ ꓠꓬꓲ ꓥ ꓟꓲ ꓡꓯꓼ ꓫꓵ ꓓꓳ ꓫꓵ ꓒꓬꓱ ꓔꓬ ꓟ ꓔꓯ ꓚ ꓟꓸ ꓖꓶ ꓩꓴ ꓡ ꓥꓳ꓿ ꓖꓳ ꓡꓱ ꓠꓬꓲ ꓣꓳ ꓓꓳ ꓫꓵ ꓔꓯ ꓠ ꓡꓳꓸ ꓠꓴ ꓓꓳ ꓬꓰ ꓡꓯ꓿ ꓓꓳ ꓫꓵ ꓪꓴꓸ ꓕꓲ ꓟ ꓗꓪ ꓠꓽ ꓠꓲ ꓓꓴ ꓑꓶ ꓡ ꓬ ꓥ ꓠꓬꓲ ꓡꓯꓼ ꓗꓷ ꓗꓳ ꓟꓵꓽ ꓗꓪ ꓐꓰ ꓟꓬ ꓟ ꓟꓯꓼ ꓐꓴ ꓠꓲꓹ ꓞ ꓓꓳ ꓙꓰ ꓠꓹ ꓟ KNU ꓗꓪ ꓐꓰ ꓕꓳ ꓐꓳ ꓩꓴ ꓡ ꓟ ꓓꓳ ꓚ ꓟꓸ ꓖꓶ ꓩꓴ ꓡ ꓥꓳ꓿ ꓥ ꓪ ꓓꓴ ꓑꓶ ꓡ ꓬ ꓟꓵꓽ ꓗꓪ ꓐꓰ ꓟꓬ ꓟ ꓟꓯꓼ ꓐꓴ ꓢ ꓠꓬꓲ ꓟ ꓘꓴꓽ ꓟ ꓠꓯꓸꓼ ꓗꓪ ꓠꓲꓹ ꓞ ꓓꓳ ꓡ ꓙꓰ ꓠꓹ ꓟ KNU ꓡꓰ 2022 ꓘꓳꓼ 3 ꓦ ꓟ 7 ꓠꓬꓲ ꓕꓽ ꓕꓳ ꓐꓳ ꓩꓴ ꓡ ꓡꓳ꓿ ꓟꓬ ꓟ ꓟꓯꓼ ꓐꓴ ꓠꓽ ꓠꓲ ꓓꓴ ꓑꓶ ꓡ ꓬ ꓟꓵꓽ ꓗꓪ ꓓꓵꓽ ꓡ ꓢꓲ ꓠꓬꓲ ꓡꓯꓼ ꓗꓷ ꓗꓳꓽ ꓗꓪ ꓓꓵꓽ ꓡ ꓢꓲ ꓠꓬꓲ ꓑ ꓫꓬꓼ ꓟꓬꓹ ꓠꓽ ꓠꓲ ꓘꓰꓹ ꓙꓰ ꓠ ꓗꓷ ꓡꓰ ꓪ꓿ ꓕꓲ ꓟ ꓣꓱꓽ ꓟꓽ ꓞꓲ ꓑ ꓫꓬꓼ ꓦꓲ ꓔꓯ ꓬꓲ ꓪꓽ ꓛꓬꓹ ꓛꓲꓽ ꓛꓬꓹ ꓖꓪ ꓬꓰ ꓠꓬꓲ ꓶꓻ ꓤ ꓶꓻ ꓟꓲ ꓦꓴ ꓠꓬꓲ ꓬꓰ ꓔꓬ ꓡꓳ ꓐꓰ ꓐꓯ ꓔ ꓡꓳ꓿ ꓖꓳ ꓟ ꓑꓶꓸ ꓓꓴ ꓙꓳ 2022 ꓘꓳꓼ 3 ꓦ ꓟ 7 ꓠꓬꓲ ꓕꓯ ꓢꓲ ꓙ ꓟꓳ ꓙ ꓕꓳ ꓓꓳ ꓙꓰ ꓠꓹ ꓟ ꓕꓳ ꓐꓳ ꓩꓴ ꓔꓯ ꓠꓯꓼ ꓠꓯꓼ ꓞꓲ ꓕꓲ ꓙꓵꓹ ꓗꓪ ꓙꓱ ꓦꓲ ꓑꓳ ꓡꓳ ꓡ ꓢꓲ ꓠꓬꓲ ꓐꓳ ꓐꓶ ꓡꓳ ꓐꓰ ꓐꓯ ꓡꓳ꓿ ꓖꓳ ꓟ ꓑꓶꓸ ꓓꓴ ꓙꓳ ꓖꓳ ꓗꓪ ꓐꓳ ꓞꓰꓻ ꓡ ꓐꓳ ꓑꓳ ꓡ ꓟ ꓗꓪ ꓐꓰ ꓡ ꓞꓳ ꓮ ꓟꓬ ꓣꓳ ꓛꓲ ꓫꓵꓽ ꓟ ꓐꓰ ꓮ ꓟꓬ ꓣꓳ ꓛꓲ ꓠꓻ ꓓꓴ ꓡꓰ ꓟ ꓠꓬ ꓕꓱ ꓕꓲ ꓑꓹ ꓓꓳ ꓫꓵ ꓐꓯ ꓒꓬꓱ ꓠꓬꓹ ꓕ ꓑꓳꓸ ꓠꓬ ꓟꓽ ꓚ ꓪ ꓢꓰꓽ꓿ ꓓꓳ ꓫꓵ ꓠꓬꓲ ꓟ ꓕꓲ ꓟ ꓗꓪ ꓠꓽ ꓠꓲ ꓟꓲ ꓥꓯꓼ ꓡꓳ ꓒꓱ ꓗꓪ ꓑ ꓫꓬꓼ ꓦꓲ 4 ꓦ ꓦꓲ ꓕꓯ ꓢꓲ ꓛꓬꓻ ꓔꓬ ꓝꓲ ꓢꓲ ꓠꓬꓲ ꓑ ꓫꓬꓼ 80000 ꓣꓳ ꓛꓲ ꓟꓽ ꓞꓲ ꓦꓲ ꓟꓽ ꓙꓳ ꓗꓷ ꓡꓰꓳ ꓐꓰ ꓐꓯ ꓟ ꓓꓳ ꓚ ꓟꓸ ꓖꓶ ꓩꓴ ꓡ ꓥꓳ꓿ ꓥ ꓪ ꓟꓬ ꓟ ꓗꓴꓷꓼ ꓟ ꓓꓶ ꓡꓰ ꓟꓵ ꓟꓲ ꓥꓯꓼ ꓡꓳ ꓒꓱ ꓗꓪ ꓠꓬ ꓟꓬ ꓟ ꓟꓯꓼ ꓐꓴ ꓡꓰ ꓡ ꓛꓴ ꓟꓳꓸ ꓔ ꓢꓲ ꓑ ꓫꓬꓼ ꓐꓴ ꓦꓲ 4 ꓦ ꓦꓲ ꓕꓯ ꓢꓲ ꓔꓯ ꓢ ꓠꓬꓲ ꓟ ꓘꓴꓽ ꓗꓪ ꓚꓲ ꓛꓬ ꓦꓲ ꓚꓲ ꓛꓬ ꓛꓬꓻ ꓔꓬ ꓝꓲ ꓡꓳ꓿ ꓬꓯꓼ ꓘꓪ ꓘꓹ ꓞꓲ ꓢ ꓗꓪ ꓟ ꓦꓲ ꓮꓽ ꓙꓵ ꓛꓬꓻ ꓔꓬ ꓝꓲ ꓠꓬꓲ ꓑ ꓫꓬꓼ 80000 ꓣꓳ ꓛꓲ ꓟꓽ ꓞꓲ ꓠꓽ ꓠꓲ ꓦꓲ ꓟꓽ ꓙꓳ ꓢꓴ ꓗꓷ ꓣꓳ꓿ ꓟꓯꓼ ꓪꓽ ꓠꓽ ꓠꓲ ꓟꓵꓽ ꓒꓵꓽ ꓐꓶ ꓢꓲ ꓠꓬꓲ ꓔꓬ ꓡ ꓟ ꓠꓲ 60 ꓘꓳꓼ ꓟꓽ ꓞꓲ ꓙꓳ ꓟ ꓥꓳ꓿ ꓕꓱ ꓟ ꓠꓯꓸꓼ ꓗꓪ ꓮ ꓗꓪ ꓚꓵꓸ ꓙꓰ ꓡꓰ ꓟꓽ ꓥ꓾ ꓮ ꓗꓪ ꓚꓵꓸ ꓛꓰꓹ ꓙꓰ ꓓꓴ ꓡꓰ ꓟꓽ ꓥ꓾ ꓢ ꓠꓬꓲ ꓟ ꓘꓴꓽ ꓗꓪ ꓮꓽ ꓙꓵ ꓛꓬꓹ ꓤ ꓪꓴꓸ ꓡꓰ ꓐꓯ ꓡ ꓪ꓿ ꓖꓳ ꓟ ꓑꓶꓸ ꓓꓴ ꓙꓳ ꓖꓳ ꓗꓪ ꓔꓬ ꓢꓴ ꓕꓲ ꓣꓳ ꓠꓽ ꓠꓲ ꓥꓳ ꓢꓲ ꓠꓬꓲ ꓚꓲ ꓛꓬ ꓔꓱꓹ ꓚꓲ ꓛꓬ ꓦꓲ ꓔꓯ ꓕꓲ ꓡꓰ ꓛꓬ ꓠꓬ ꓡꓳ ꓐꓰ ꓐꓯ ꓡꓳ꓿ ꓟꓬ ꓟ ꓗꓴꓷꓼ ꓗꓪ ꓟꓯꓼ ꓙꓵꓽ ꓪ ꓙꓳ ꓡ ꓕꓲ ꓠꓬꓲ ꓗꓪ ꓐꓰ ꓕ ꓑꓳꓸ ꓠꓬꓲ ꓟꓬ ꓟ ꓑ ꓫꓬꓼ ꓪꓴ ꓙꓲ ꓖꓴ ꓕꓯꓽ ꓢꓲ ꓟꓯꓼ ꓔꓯ ꓪꓽ ꓢꓴ ꓪꓴ ꓒꓴ ꓙꓳ ꓒ ꓪꓴ ꓙꓲ ꓖꓴ ꓐꓱ ꓦꓲ ꓛꓬꓹ ꓩꓴ ꓡ ꓔꓬ ꓟ ꓠꓽ ꓠꓲ ꓐꓯ ꓖꓴ ꓟꓽ ꓓ ꓙꓳ ꓡ ꓪ꓿ ꓮ ꓟꓶ ꓟꓬ ꓟ ꓟꓯꓼ ꓐꓴ ꓠꓽ ꓠꓲ ꓑ ꓫꓬꓼ ꓐꓴ ꓗꓳ-ꓪꓲ ꓑꓶꓸ ꓓꓴ ꓥ ꓠꓬꓲ ꓗꓴꓷꓼ ꓫꓵꓽ ꓪꓴ ꓑꓶꓸ ꓓꓴ ꓫꓸ ꓙꓵ ꓟꓶꓽ ꓙꓵ ꓔꓬ ꓟ ꓦꓬꓼ ꓠꓬꓲ ꓗꓪ ꓠꓽ ꓠꓲ ꓬꓲ ꓪꓽ ꓠꓬ ꓛꓬꓹ ꓛꓲ ꓛꓬꓹ ꓖꓪ ꓬꓲ ꓜꓲꓽ ꓬꓲ ꓟꓴ ꓙꓵꓽ ꓔꓬ ꓡꓳ꓿ ꓧꓶꓸ ꓕꓯ ꓟ ꓗꓪ ꓠꓽ ꓠꓲ ꓑ ꓫꓬꓼ ꓡꓰ ꓢꓲ ꓔ ꓟ NLD ꓗꓴꓷꓼ ꓙꓵꓽ ꓣꓴ ꓡꓰ ꓗꓳ-ꓪꓲ ꓟ ꓦꓬꓼ ꓠꓬꓲ ꓗꓪ ꓗꓳ-ꓪꓲ ꓠꓻ ꓓꓴ ꓙꓳ ꓡ ꓟ ꓦꓬꓼ ꓠꓬꓲ ꓗꓪ ꓥ ꓟꓲ ꓑ ꓫꓬꓼ ꓪꓴ ꓔꓯ ꓫꓱꓸ ꓤ ꓢꓲ ꓠꓬꓲ ꓔꓳꓹ ꓙ ꓬꓰ ꓙ ꓟ ꓙꓳˍ ꓡꓳ꓿ ꓖꓳ ꓡꓱ ꓥ ꓟꓲ ꓮ ꓟꓶ ꓕꓲ ꓘꓴꓸ ꓗꓪ ꓠꓽ ꓠꓲ ꓦꓲ ꓛꓬꓹ ꓓꓳ ꓩꓴ ꓗꓷ ꓥ ꓠꓬꓲ ꓡ ꓞꓳ ꓪꓴ ꓔꓯ ꓖꓼ ꓓꓳ ꓩꓴ ꓗꓸ ꓠꓯꓸ ꓠꓽ ꓠꓲ ꓗꓳ-ꓟꓲ-ꓠꓲ ꓥ ꓠꓬꓲ ꓗꓳ-ꓑ-ꓠꓲ ꓡꓯꓼ ꓒꓯꓹ ꓗꓪ ꓥ ꓠꓬꓲ ꓪꓽ ꓠꓯꓸꓼ ꓗꓪ ꓡꓯꓼ ꓙꓱ ꓗꓷ ꓢꓲ ꓠꓬꓲ ꓟꓬ ꓟ ꓟꓯꓼ ꓐꓴ ꓡ ꓛꓴꓸ ꓙꓵꓽ ꓪ ꓣꓱꓽ ꓔꓬ ꓟ ꓥ ꓡꓳ ꓐꓰ ꓐꓯ ꓢꓲ ꓠꓬꓲ ꓙꓽ ꓘꓶꓽ ꓢꓴ ꓥ ꓟꓲ ꓙꓳˍ ꓡꓳ꓿ ꓥ ꓠꓬꓲ ꓔꓬ ꓡꓳ꓿